ꓮꓽ ꓚꓵ ꓢꓴ ꓧꓪ ꓧꓪ ꓪꓴ-ꓢ ꓐꓰ ꓔ ꓟ ꓔꓯ ꓣꓳ ꓠꓬ ꓓꓴ ꓙ ꓟꓶ ꓢꓲ ꓥꓳ ꓡꓳꓸ ꓓꓴ ꓟꓽ ꓚꓳꓹ ꓟ ꓟꓲ ꓠꓲ ꓗꓪ ꓕꓲ ꓞꓲꓼ ꓕꓲ ꓑ ꓥꓳ ꓡꓳꓸ ꓓꓴ ꓔꓯ ꓣꓳ ꓧꓪ ꓠꓽ ꓔ ꓟ ꓥꓳ꓿ ꓗꓴ ꓟꓽ ꓑꓶꓸ ꓓꓴ ꓣꓳ ꓦ ꓢꓰꓼ ꓟꓶ ꓠꓽ ꓟ ꓥꓳ ꓡꓳꓸ ꓓꓴ ꓙꓳ ꓠꓽ ꓟ ꓢꓲ ꓫꓬ ꓕꓳ ꓶ ꓝꓲ ꓔꓯ ꓐꓰ ꓟꓽ ꓖꓶ ꓡ ꓥꓳ꓿ ꓬꓰ-ꓡꓲ-ꓟꓲ ꓕꓳ ꓶ 29 ꓕꓱ 11 ꓝꓲ ꓗꓪ ꓠꓴ ꓪꓽ ꓐꓱ ꓶ ꓓꓴ ꓙ ꓞꓰꓹ ꓢꓴ ꓠꓬ ꓥꓪ ꓥ ꓠꓬꓲ ꓠꓴ ꓪꓽ ꓮ ꓡꓲ ꓒꓬꓱꓼ ꓡ ꓠꓬꓲ ꓟ ꓗꓪ ꓢꓷꓸ ꓡꓳ꓿ ꓠꓴ ꓪꓽ ꓔꓯ ꓙꓽ ꓟ ꓮ ꓡꓲ ꓬꓰ ꓖꓶ ꓠꓬꓲ ꓟ ꓢꓲ ꓡꓲ ꓟ ꓖꓶ ꓢꓲ ꓮ ꓡꓲ ꓪꓴꓽ ꓡ ꓟꓴ ꓡ ꓝꓲ ꓠꓬꓲ ꓟ ꓐꓰ ꓠꓴ ꓪꓽ ꓥꓳ ꓡꓳꓸ ꓓꓴ ꓮꓸ ꓫꓵ ꓥ ꓟꓲ ꓥꓪ ꓢꓷꓸ ꓡꓳ꓿ 1 ꓒꓲ-ꓕꓱ ꓕꓳ ꓶ 1 ꓕꓱ 3 ꓝꓲ ꓗꓪ ꓐꓰ 4 ꓝꓲ ꓗꓪ ꓛꓲ ꓣꓳ ꓥꓳ꓿ ꓣꓳ ꓢꓲ ꓒꓽ ꓬꓰ-ꓢꓴ ꓙꓲ-ꓢꓴ ꓬꓲ ꓐꓹ ꓐ ꓪꓴ-ꓢ ꓔꓯ ꓓꓳꓹ ꓟꓴ ꓖꓶ ꓬꓲ ꓠꓬ ꓫꓱꓸ ꓤ ꓟ ꓓꓻ ꓟ ꓡꓰ ꓣꓳ ꓔꓯ ꓢꓯꓸ ꓔꓬ ꓟ ꓥꓳ ꓡꓳꓸ ꓓꓴ ꓙꓳ ꓝꓲ ꓠꓹ ꓟ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓟ ꓡꓰ ꓣꓳ ꓔꓯ ꓫꓬꓹ ꓦꓵ ꓗꓷꓳ꓿ ꓖꓳ ꓡꓱ ꓠꓬꓲ ꓣꓳ ꓠꓬ ꓟꓴꓽ ꓗꓪ ꓕꓲ ꓢꓲ ꓗꓪ ꓣꓳ ꓐꓱ ꓶ ꓫ ꓖꓶ ꓔ ꓟ ꓙꓳ ꓡꓰ ꓟꓽ ꓓ ꓟ ꓐꓰ ꓐꓬ ꓡꓰ ꓟꓽ ꓓ ꓟ ꓐꓰ ꓦꓳ ꓬꓲ ꓟꓽ ꓓ ꓟ ꓡꓰ ꓪ ꓔꓯ ꓥꓳ ꓡꓳꓸ ꓔꓬ ꓟ ꓥ ꓡꓳ꓿ ꓒꓲ-ꓡꓲ-ꓑꓲ ꓕꓳ ꓶ 3 ꓕꓱ 20 ꓝꓲ ꓗꓪ ꓣꓳ ꓠꓽ ꓟꓴꓽ ꓗꓪ ꓗꓪ ꓟ ꓑ ꓫꓬꓼ ꓥ ꓢꓲ ꓠꓱꓸ ꓗꓪ ꓐꓰ ꓡ ꓠꓹ ꓟ ꓙꓲ-ꓢꓴ ꓢꓲ ꓒꓽ ꓬꓰ-ꓢꓴ ꓙꓲ-ꓢꓴ ꓔꓯ ꓡꓳꓸ ꓠꓬꓹ ꓔꓬ ꓟ ꓥ ꓡꓳ꓿ ꓣꓳ-ꓟ ꓕꓳ ꓶ 15 ꓕꓱ 13 ꓝꓲ ꓗꓪ ꓥꓳ ꓡꓳꓸ ꓓꓴ ꓖꓶ ꓢꓴ ꓪꓴ-ꓢ ꓡꓰ ꓙꓵꓻ ꓠꓲꓹ ꓗꓪ ꓐꓰ ꓗꓸ ꓛꓲ ꓓꓴ ꓐꓰ ꓢꓲ ꓡꓲ ꓟ ꓮꓽ ꓙꓵ ꓐꓰ ꓢꓲ ꓫꓬ ꓟ ꓦ ꓪꓽ ꓠꓬꓲ ꓟ ꓗꓪ ꓐꓰ ꓠꓴ ꓪꓽ ꓔꓯ ꓥꓳ ꓡꓳꓸ ꓓꓴ ꓒ ꓐꓲ ꓦꓳ ꓖꓶ ꓡ ꓝꓲ꓿ ꓟꓴꓽ ꓗꓪ ꓕꓳ ꓶ 39 ꓕꓱ 7 ꓝꓲ ꓗꓪ ꓢꓲ ꓒꓽꓳ ꓥꓪ ꓠꓬ ꓮ ꓟꓶ ꓮꓸ ꓫꓵ ꓔꓯ ꓥꓳ ꓡꓳꓸ ꓠꓬꓹ ꓡ꓿ ꓥꓪ ꓥꓳ ꓡꓳꓸ ꓓꓴ ꓠꓬ ꓠꓴ ꓠꓯꓸꓼ ꓗꓪ ꓡꓰ ꓥꓳ꓿ ꓕꓲ-ꓔꓳ ꓕꓳ ꓶ 2 ꓕꓱ 13 ꓝꓲ ꓗꓪ ꓝꓮꓲ ꓠꓬ ꓪꓴꓽ ꓙꓳ ꓫꓱ ꓙꓳ ꓟ ꓥꓳ ꓡꓳꓸ ꓓꓴ ꓪꓽ ꓠꓬꓲ ꓢꓴ ꓪꓴ-ꓢ ꓣꓳ ꓢꓲ ꓒꓽ ꓬꓰ-ꓢꓴ ꓙꓲ-ꓢꓴ ꓟꓬꓱ ꓓꓳꓽ ꓙꓳ ꓙꓳ ꓡꓰ ꓟꓳꓸ ꓖꓶ ꓡ ꓟ ꓔꓯ ꓦꓴ ꓠꓬꓹ ꓠꓹ ꓟ ꓣꓳ ꓔꓯ ꓟꓸ ꓖꓶ ꓡ ꓥꓳ꓿ ꓣꓳ-ꓟ ꓕꓳ ꓶ 12 ꓕꓱ 12 ꓝꓲ ꓗꓪ ꓥꓳ ꓡꓳꓸ ꓟ ꓗꓪ ꓗꓸ ꓛꓲ ꓢꓲ ꓫꓸ ꓙꓵ ꓟ ꓗꓪ ꓜꓲꓽ ꓘꓴ ꓢꓲ ꓠꓬꓲ ꓪꓽ ꓘꓴ ꓟ ꓗꓪ ꓮ ꓕꓯꓽ ꓟꓲ ꓦ ꓡꓱ ꓐꓳ ꓐꓳ ꓢꓰꓼ ꓕꓴ꓿ ꓟꓳꓸ ꓖꓶ ꓓꓴ ꓕꓳ ꓶ 22 ꓕꓱ 12 ꓝꓲ ꓗꓪ ꓬꓰ-ꓢꓴ ꓡꓰ ꓠꓬꓲ ꓠꓹ ꓕꓲ ꓣꓳ ꓡꓰ ꓕꓲ ꓣꓳ ꓬꓲꓻ ꓗꓷ ꓟ ꓔꓯ ꓛꓳ ꓢꓲ ꓙꓱꓹ ꓖꓶ ꓠꓹ ꓟ ꓥꓪ ꓮ ꓟꓲ ꓟꓲ ꓡ ꓥꓳ꓿ ꓠ ꓠꓹ ꓘꓳ ꓣꓴ ꓢ ꓙꓲ ꓔꓯ ꓮꓽ ꓘꓶꓸ ꓫꓸ ꓟꓳ ꓐꓰ ꓡꓴ ꓬꓰ ꓟ ꓫꓵꓽ ꓕꓳ ꓶ ꓝꓲ ꓗꓪ ꓐꓰ ꓦ ꓢꓰꓼ ꓪ ꓣꓳ ꓓꓴ ꓬꓲꓼ ꓡꓯ ꓮꓽ ꓙꓵ ꓢꓲ ꓧꓪꓸ ꓧꓪ꓿